ꓢꓲ ꓒꓽ ꓬꓰ-ꓢꓴ ꓠꓯꓸꓼ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓙꓵꓻ ꓠꓲꓹ ꓜꓳ ꓢꓴ ꓠꓽ ꓮꓽ ꓙꓵ ꓔꓯ ꓧꓪꓸ ꓡꓰ ꓓꓻ ꓟ ꓥꓳ ꓐꓯ ꓟ ꓔꓯ ꓠꓬꓲꓸ ꓠꓬꓲ ꓟ ꓢꓲꓽ ꓫꓬ ꓕꓳ ꓶ ꓥ ꓟ ꓟ-ꓘꓳ ꓕꓳ ꓶ 10 ꓕꓱ 46 ꓝꓲꓸ ꓗꓪ ꓐꓰ 52 ꓝꓲꓸ ꓗꓪ ꓟ ꓢꓲꓽ ꓫꓬ ꓕꓳ ꓶ ꓗꓪ ꓐꓰ ꓣꓳ ꓦ ꓫꓵꓽ ꓪ ꓣꓴ ꓓꓴ ꓬꓲ ꓓꓴ ꓥꓳ꓿ ꓠꓬꓲꓸ ꓠꓬꓲ ꓢꓲꓽ ꓫꓬ ꓕꓳ ꓶ ꓗꓪ ꓬꓲ ꓕꓱ ꓟꓳꓼ ꓠꓬ ꓕꓱ ꓡꓱ ꓥ ꓡꓳ꓿ ꓢꓲ ꓒꓽ ꓬꓰ-ꓢꓴ ꓐꓰ ꓬꓲ ꓝꓲ ꓓꓴ ꓐꓴ ꓠꓬ ꓙꓱ-ꓣꓴ-ꓘꓳ ꓡꓳ ꓒꓱ ꓗꓪ ꓐꓰ ꓕꓱ ꓡꓱ ꓐꓰ ꓓꓳ ꓡ ꓔꓬ ꓕꓲ ꓑꓹ ꓗꓪ ꓟꓬ ꓢꓲ ꓠꓬꓲ ꓟꓳꓽ ꓟꓳꓻ ꓢꓲ ꓓꓰꓽ ꓙꓽ ꓢꓴ ꓕꓲ ꓣꓳ ꓔꓬ ꓡꓳ꓿ ꓟꓬ ꓢꓲ ꓠꓬꓲ ꓟꓳꓽ ꓟꓳꓻ ꓢꓴ ꓓꓰꓽ ꓙꓽ ꓢꓴ ꓬꓲ ꓟꓬꓱ ꓠꓬ ꓢꓲ-ꓟꓬꓱ ꓬꓲ ꓤ ꓐ-ꓕꓲ-ꓟꓬꓱ ꓐꓰ ꓟꓬꓱ ꓔ ꓟ ꓥ ꓡꓳ꓿ ꓬꓲ ꓠꓬ ꓢꓲ ꓒꓽ ꓬꓰ-ꓢꓴ ꓗꓳꓸ ꓙꓰ ꓟ ꓔꓯ ꓐ ꓙꓽ ꓠꓬꓲ ꓬꓲ ꓕꓱ ꓡꓱ ꓐꓰ ꓘꓴˍ ꓡꓳ꓿ ꓠ-ꓢ-ꓡꓱ ꓢꓴ ꓬꓰ-ꓢꓴ ꓥꓪ ꓔꓯ ꓫꓱꓸ ꓤ ꓡꓯ꓾ ꓥꓪ ꓔꓯ ꓫꓱꓸ ꓤ ꓡꓯ ꓐꓰ ꓘꓴˍ ꓡꓳ꓿ ꓖꓳ ꓕꓯ ꓠꓬ ꓢꓴ ꓡꓰ ꓬꓲ ꓔꓯ ꓠꓴ ꓢꓲ ꓡꓲ ꓐꓰ ꓔꓬ꓾ ꓠꓴ ꓕꓽ ꓘꓴ ꓕꓽ ꓠꓳ ꓐꓰ ꓬꓲ ꓔꓯ ꓕꓽ ꓔ ꓗꓽ ꓔ ꓡꓳ꓿ ꓖꓳ ꓡꓱ ꓐꓯ ꓥ ꓟꓲ ꓬꓲ ꓠꓬ ꓝꓮꓲ ꓝꓸ ꓢꓲ ꓘꓴˍ ꓡꓳ꓿ ꓓ-ꓪꓵ ꓬꓲ ꓤ ꓢꓲ ꓒꓽ ꓬꓰ-ꓢꓴ ꓥꓪ ꓔꓯ ꓫꓱꓸ ꓤ ꓡꓯ꓾ ꓥꓪ ꓔꓯ ꓫꓱꓸ ꓤ ꓡꓯ ꓐꓰ ꓘꓴˍ ꓡꓳ꓿ ꓖꓳ ꓕꓯ ꓠꓬ ꓢꓲ ꓒꓽ ꓬꓰ-ꓢꓴ ꓐ ꓙꓽ ꓡꓰ ꓢꓲ ꓠꓬꓲ ꓬꓲ ꓔꓯ ꓘꓴ ꓠꓹ ꓟ ꓢꓴ ꓔꓯ ꓝꓲ ꓡꓳ꓿ ꓖꓳ ꓕꓯ ꓬꓲ ꓠꓬ ꓬꓲ ꓪꓸ ꓔ ꓟ ꓐꓱ ꓞꓶꓽ ꓔꓯ ꓞꓼ ꓐꓰ ꓡꓱꓸ ꓩꓴ ꓗꓷ ꓢꓲ ꓠꓬꓲ ꓬꓲ ꓞꓼ ꓐꓰ ꓗꓳꓸ ꓡꓺꓳ꓿ ꓖꓳ ꓕꓯ ꓠꓬ ꓢꓲ ꓒꓽ ꓬꓰ-ꓢꓴ ꓬꓲ ꓔꓯ ꓠꓴ ꓮꓸ ꓫꓵ ꓠꓲꓹ ꓫꓵˍ ꓡ ꓐꓰ ꓐꓯˍ ꓡꓳ꓿ ꓖꓳ ꓕꓯ ꓬꓲ ꓠꓬ ꓥꓪ ꓟꓬ ꓢꓲꓽ ꓠꓲꓹ ꓟꓳꓻ ꓠꓲꓹ ꓫꓵˍ ꓡꓳ ꓐꓰ ꓢꓲ ꓒꓽ ꓬꓰ-ꓢꓴ ꓔꓯ ꓒꓳꓹ ꓖꓶˍ ꓡꓳ꓿ ꓖꓳ ꓕꓯ ꓠꓬ ꓢꓲ ꓒꓽ ꓬꓰ-ꓢꓴ ꓡꓰ ꓠꓴ ꓙꓵꓻ ꓠꓲꓹ ꓠꓬ ꓠꓴ ꓔꓯ ꓚꓱꓸ ꓗꓷꓳ ꓐꓰ ꓐꓯˍ ꓡꓳ꓿ ꓖꓳ ꓕꓯ ꓠꓬ ꓬꓲ ꓟꓬ ꓢꓲꓽ ꓞꓼ ꓐꓰ ꓠꓬꓲ ꓟꓳꓻ ꓡ ꓢꓲ ꓠꓬꓲ ꓪꓴ-ꓢ ꓔꓯ ꓫꓱꓸ ꓖꓶˍ ꓡꓳ꓿ ꓠꓲꓹ ꓠꓵ ꓟ ꓬꓲꓼ ꓤ ꓠꓬꓲ ꓤ ꓐꓴ ꓠꓬꓲꓸ ꓟꓲ ꓜꓻ ꓓꓰꓽ ꓢꓴ ꓟꓬ ꓢꓲ ꓠꓬꓲ ꓟꓳꓻ ꓒ ꓕꓲ ꓕꓲ ꓣꓳ ꓔꓯ ꓡꓳꓸ ꓠꓬꓲ ꓡꓯ꓿ ꓧꓶꓸ ꓕꓯ ꓢꓲ ꓒꓽ ꓬꓰ-ꓢꓴ ꓬꓲ ꓟꓽ ꓟꓶ ꓡꓰ ꓕꓯ ꓠꓽ ꓬꓲ ꓤꓶꓻ ꓠꓯꓸ ꓗꓪ ꓠꓬ ꓮꓸ ꓫꓵ ꓥꓳ ꓡꓳꓸ ꓓꓴ ꓮꓸ ꓫꓵ ꓜꓲꓻ ꓜꓴ ꓟꓽ ꓙꓳ꓿ ꓬꓲ ꓙꓲ ꓠꓲꓹ ꓫꓵ ꓗꓪ ꓬꓲ ꓙꓲ ꓟꓽ ꓠ꓾ ꓬꓲ ꓬꓰ ꓠꓲꓹ ꓫꓵ ꓟ ꓬꓲ ꓬꓰ ꓟꓽ ꓠ꓿ ꓮꓸ ꓫꓵ ꓥꓳ ꓡꓳꓸ ꓔ ꓥ ꓟꓲ ꓒꓬꓱꓼ ꓡ ꓟꓽ ꓓ꓿ ꓮꓸ ꓫꓵ ꓑꓶꓸ ꓓꓴ ꓠꓬꓲ ꓥ ꓡ꓿ ꓬꓲ ꓔꓯ ꓟꓬ ꓢꓲ ꓠꓬꓲ ꓟꓳꓽ ꓟꓳꓽ ꓟ ꓑꓶꓸ ꓓꓴ ꓥ ꓡꓳ꓿ ꓖꓳ ꓟ ꓑꓶꓸ ꓓꓴ ꓠꓬꓲ ꓬꓲ ꓔꓯ ꓫꓵꓽ ꓤ ꓧꓪ ꓤ ꓟꓲ ꓮꓽ ꓟꓬꓹ ꓟꓲ ꓟꓽ ꓡꓳꓸ ꓠꓬꓲ ꓟ ꓑꓶꓸ ꓓꓴ ꓬꓲ ꓠꓬ ꓕꓱ ꓡꓱ ꓐꓰ ꓓꓰꓽ ꓙꓽ ꓢꓴ ꓕꓲ ꓣꓳ ꓥ ꓡꓳ꓿ ꓖꓳ ꓡꓱ ꓐꓯ ꓥ ꓟꓲ ꓠꓬꓲꓸ ꓟꓲ ꓬꓲ ꓤꓶꓻ ꓠꓯꓸ ꓗꓪ ꓮ ꓡꓲ ꓓꓻ ꓥ ꓟꓲ ꓮ ꓡꓲ ꓐꓰ ꓠꓲꓹ ꓢ ꓟꓬ ꓢ ꓓꓴ ꓮ ꓡꓲ ꓐꓰ ꓟꓬ ꓐꓲ ꓛꓰ ꓓꓴ ꓬꓲ ꓔꓯ ꓮꓽ ꓢꓴ ꓡꓰ ꓮ ꓡꓲ ꓐꓰ ꓕꓽ ꓔ ꓗꓽ ꓔ ꓠꓴ ꓢꓲ ꓡꓲ ꓐꓰ ꓔꓬ ꓠꓴ ꓕꓽ ꓘꓴ ꓠꓴ ꓕꓽ ꓠꓳ ꓟꓽ ꓔꓵ ꓔꓬ ꓐꓰ ꓮ ꓡꓲ ꓐꓰ ꓐꓯ ꓥ ꓟꓲ ꓢꓲ ꓒꓽ ꓬꓰ-ꓢꓴ ꓕꓯꓽ ꓢꓲ ꓗꓪ ꓬꓲ ꓗꓷ ꓔ ꓟ ꓙꓵꓻ ꓠꓲꓹ ꓠꓬ ꓪꓴꓽ ꓟ ꓑꓶꓸ ꓓꓴ ꓙꓵꓻ ꓠꓲꓹ ꓖꓳ ꓟ ꓠꓬ ꓮꓸ ꓫꓵ ꓔꓯ ꓥ ꓟꓲ ꓬꓲ ꓔꓯ ꓧꓪꓸ ꓡꓰ ꓝꓲˍ ꓡꓳ ꓐꓰ ꓣꓳ ꓢꓷꓸ ꓓꓻ ꓡꓳ꓿ ꓠꓲꓹ ꓠꓵ ꓟ ꓬꓲꓼ ꓠꓬꓲ ꓤ ꓐꓴ ꓕꓱ ꓟ ꓑꓶꓸ ꓓꓴ ꓠꓬꓲ ꓬꓲ ꓠꓬ ꓧꓶꓸ ꓕꓯ ꓬꓲ ꓤꓶꓻ ꓥ ꓟ ꓓꓰꓽ ꓙꓽ ꓢꓴ ꓠꓬ ꓐꓱ ꓛꓵꓽ ꓐꓽ ꓢ ꓔꓯ ꓪ ꓔ ꓪ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓘꓴ ꓫꓬꓼ ꓬꓲ ꓐ ꓤ ꓡꓰ ꓕꓯ ꓠꓽ ꓬꓲ ꓪ ꓓꓴ ꓐꓱ ꓞꓶꓽ ꓔꓯ ꓞꓼ ꓐꓰ ꓡꓱꓸ ꓩꓴ ꓗꓷ ꓡꓳ ꓐꓯ ꓟ ꓬꓲ ꓢꓲ ꓠꓬ ꓥꓪ ꓠꓬ ꓢꓲ ꓒꓽ ꓬꓰ-ꓢꓴ ꓟꓶ ꓡꓰꓳ꓿ ꓥꓪ ꓠꓬ ꓧꓶꓸ ꓕꓯ ꓟ ꓡꓰ ꓠꓲꓹ ꓟ ꓢꓸ ꓔꓬ ꓓꓴ ꓠꓲꓹ ꓟ ꓙꓬ ꓔꓬ ꓓꓴ ꓥꓪ ꓤꓶꓻ ꓠꓯꓸꓼ ꓗꓪ ꓟꓽ ꓙꓲ ꓓꓴ ꓕꓲ ꓣꓳ ꓟꓽ ꓥꓳ꓿ ꓥꓪ ꓠꓬ ꓢꓲ ꓒꓽ ꓬꓰ-ꓢꓴ ꓔꓯ ꓟꓶ ꓡꓰ ꓟ ꓑꓶꓸ ꓓꓴ ꓮꓽ ꓙꓵ ꓔꓯ ꓧꓪꓸ ꓡꓰ ꓓꓻ ꓟ ꓕꓲ ꓣꓳ ꓥꓳ ꓐꓰ ꓕꓱ ꓡꓱ ꓐꓰ ꓔꓯꓸ ꓟ ꓔꓯ ꓐꓯ ꓬꓯꓼ ꓡꓳ꓿ ꓠꓲꓹ ꓠꓵ ꓟ ꓬꓲꓼ ꓠꓬꓲ ꓤ ꓐꓴ ꓠꓬꓲ ꓟꓲ ꓣꓳ ꓤꓶꓻ ꓠꓯꓸꓼ ꓗꓪ ꓥ ꓟꓲ ꓢꓲ ꓒꓽ ꓬꓰ-ꓢꓴ ꓣꓳ ꓔꓯ ꓘꓴ ꓔꓬ ꓡꓳ꓿ ꓮ ꓟꓲ ꓡꓯ ꓥꓪ ꓔꓯ ꓙꓵꓹ ꓠꓴ ꓪꓽ ꓙꓽ ꓫꓸ ꓔꓬ ꓟ ꓠꓴ ꓪꓽ ꓫꓸ ꓙꓵ ꓔꓬ ꓟ ꓠꓴ ꓪꓽ ꓗꓳ ꓓꓱ ꓠꓯꓸꓼ ꓗꓪ ꓠꓲꓹ ꓢꓸ ꓟꓬ ꓢꓸ ꓓꓴ ꓠꓴ ꓪꓽ ꓠꓲꓹ ꓟ ꓠꓯꓸꓼ ꓗꓪ ꓠꓲꓹ ꓟ ꓠꓻ ꓔꓬ ꓓꓴ ꓠꓴ ꓪꓽ ꓦꓲ ꓘꓴ ꓠꓯꓸꓼ ꓗꓪ ꓠꓴ ꓪꓽ ꓟꓬꓱꓽ ꓬꓰ ꓟ ꓠꓯꓸꓼ ꓗꓪ ꓠꓴ ꓪꓽ ꓗꓴꓷꓼ ꓠꓯꓸꓼ ꓗꓪ ꓠꓲꓹ ꓫꓸ ꓟꓬ ꓢꓸ ꓓꓴ ꓙꓳˍ ꓡ꓿ ꓥꓪ ꓔꓯ ꓙꓵꓹ ꓖꓳ ꓟ ꓮꓽ ꓙꓵ ꓠꓴ ꓪꓽ ꓧꓶꓸ ꓕꓯ ꓟ ꓡꓰ ꓠꓲꓹ ꓟ ꓠꓯꓸꓼ ꓗꓪ ꓟꓽ ꓥ ꓥ ꓐꓰ ꓠꓴ ꓪꓽ ꓥꓪ ꓔꓯ ꓙꓵꓻ ꓟ ꓑꓶꓸ ꓓꓴ ꓠꓴ ꓪꓽ ꓠꓬ ꓠꓲꓹ ꓢꓸ ꓟꓬ ꓢꓸ ꓓꓴ ꓘꓶꓻ ꓡꓶ ꓗꓽ ꓡ ꓓꓴ ꓠꓴ ꓔꓯ ꓗꓽ ꓔ ꓓꓴ ꓮꓽ ꓙꓵ ꓧꓪꓸ ꓡꓰ ꓐ ꓡ ꓟ ꓥꓳ꓿ ꓠꓴ ꓪꓽ ꓥꓪ ꓔꓯ ꓙꓵꓻ ꓟ ꓙꓵꓻ ꓠꓲꓹ ꓠꓬ ꓖꓳ ꓟ ꓮꓽ ꓙꓵ ꓔꓯ ꓧꓪꓸ ꓡꓰ ꓓꓻ ꓟ ꓥꓳ꓿ ꓠꓴ ꓪꓽ ꓥꓪ ꓔꓯ ꓙꓵꓻ ꓐꓰ ꓢꓲ ꓒꓽ ꓬꓰ-ꓢꓴ ꓣꓳ ꓔꓯ ꓘꓴ ꓔꓬ ꓡꓳ꓿ ꓫꓬꓼ ꓪꓽ ꓖꓶ ꓔꓬ ꓡꓳ꓿ ꓣꓳ ꓠꓬ ꓢꓲ ꓒꓽ ꓬꓰ-ꓢꓴ ꓔꓯ ꓙꓵꓻ ꓢꓲ ꓠꓬꓲ ꓢꓴ ꓕꓯ ꓜꓽ ꓓꓰꓽ ꓢꓴ ꓕꓲ ꓣꓳˍ ꓡꓰ ꓐꓰ ꓢꓲ ꓒꓽ ꓬꓰ-ꓢꓴ ꓔꓯ ꓮ ꓡꓲ ꓓꓻ ꓥ ꓟꓲ ꓟꓽ ꓠꓽ ꓠꓽ ꓘꓴ ꓓꓰꓽ ꓢꓲ ꓠꓬꓲ ꓙꓵꓻ ꓠꓲꓹ ꓖꓳ ꓟ ꓗꓪ ꓐꓰ ꓣꓳ ꓮꓽ ꓙꓵ ꓔꓯ ꓧꓪꓸ ꓡꓰ ꓓꓴ ꓬꓰ ꓡꓯ꓿